ꓢꓲ ꓒꓽ ꓠꓯꓸ ꓗꓪ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓔꓯ 2 ꓘꓳ ꓡꓱ ꓕꓴ ꓕꓳ ꓶ 12 ꓕꓱ 10 ꓝꓲꓸ ꓗꓪ ꓒꓳ-ꓡꓴ ꓬꓲ ꓪꓴ-ꓢ ꓟꓲꓽ ꓬꓯꓼ ꓕꓯ ꓔꓳꓹ ꓜꓳꓽˍ ꓟ ꓙ ꓖꓴ ꓔꓯ ꓣꓳ ꓵ ꓢꓲ ꓠꓲ ꓦ ꓗꓪ ꓢꓯꓼ ꓪꓽ ꓣꓴ ꓡꓯ꓿ ꓒꓳ-ꓡꓴ ꓕꓱ ꓟ ꓠꓬ ꓬꓲ ꓠꓬ ꓖꓳ ꓦꓬꓼ ꓠꓬꓲ ꓗꓪ ꓬꓲ ꓪꓴ-ꓢ ꓟꓲꓽ ꓬꓯꓼ ꓕꓯ ꓬꓲ ꓢꓯꓼ ꓐꓽˍ ꓟ ꓙꓳˍ ꓡꓳ꓿ ꓕꓱ ꓡꓱ ꓢꓯꓼ ꓐꓽˍ ꓟ ꓙꓳˍ ꓕꓯ ꓬꓲ ꓔꓯ ꓫꓸ ꓔꓳ ꓫꓸ ꓒꓯꓼ ꓬꓰ ꓖꓶ ꓡ ꓟ ꓬꓲ ꓔꓳꓹ ꓜꓳꓽˍ ꓡꓳ꓿ ꓬꓲ ꓪꓴ-ꓢ ꓟꓲꓽ ꓬꓯꓼ ꓕꓯ ꓒꓴ ꓫꓴ ꓗꓪ ꓥ ꓟꓲ ꓕꓲ ꓧꓪꓹ ꓕꓲ ꓧꓪꓹ ꓠꓬ ꓬꓲ ꓣꓱꓽ ꓟꓽ ꓡꓳꓼ ꓔꓳꓹ ꓜꓳꓽˍ ꓡꓳ꓿ ꓢꓴ ꓡꓰ ꓗꓸ ꓧꓪ ꓟ ꓥ ꓟꓲ ꓠꓲꓹ ꓫꓸ ꓟꓬ ꓫꓸ ꓟ ꓥ ꓟꓲ ꓬꓲ ꓔꓳꓹ ꓜꓳꓽˍ ꓡꓳ꓿ ꓕꓲ ꓧꓪꓹ ꓕꓲ ꓧꓪꓹ ꓠꓬ ꓬꓲ ꓔꓯ ꓞꓳꓹ ꓔꓲ ꓐꓱ ꓓꓴꓽ ꓗꓪ ꓐꓱ ꓥ ꓛꓲ ꓠꓲ ꓡꓳ꓿ ꓬꓲ ꓔꓯ ꓟꓽ ꓠꓽ ꓟꓽ ꓠꓽ ꓕꓱ ꓡꓱ ꓮꓽ ꓘꓶꓸ ꓠꓬꓲ ꓟꓽ ꓟꓵ ꓕꓱ ꓡꓱ ꓫꓵꓽ ꓬꓲ ꓢꓲ ꓤ ꓐꓴ ꓗꓪ ꓐꓰ ꓬꓲ ꓔꓯ ꓒꓳꓹ ꓔꓳ꓾ ꓬꓲ ꓟꓲꓽ ꓬꓰ ꓛꓳꓽ ꓒꓯꓹ ꓗꓪ ꓐꓰ ꓬꓲ ꓔꓯ ꓒꓳꓹ ꓔꓳˍ ꓟ ꓥ ꓟꓲ ꓬꓲ ꓔꓳꓹ ꓜꓳꓽˍ ꓡꓳ꓿ ꓖꓳ ꓡꓱ ꓥ ꓟꓲ ꓒꓳ-ꓡꓴ ꓠꓬ ꓬꓲ ꓠꓬ ꓪꓴ-ꓢ ꓟꓲꓽ ꓬꓰˍ ꓟ ꓗꓪ ꓠꓲꓹ ꓘꓪꓽ ꓫꓵˍ ꓡꓳ ꓐꓰ ꓐꓳ ꓔ ꓡꓳ꓿ ꓒꓳ-ꓡꓴ ꓚ ꓟꓲꓽ ꓕꓳ ꓟ ꓗꓪ ꓐꓰ ꓠꓬꓲꓸ ꓠꓬꓲ ꓣꓳ ꓥ ꓟꓲ ꓢꓳ ꓣꓴ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓒꓳ-ꓡꓴ ꓠꓬ ꓖꓳ ꓦꓬꓼ ꓠꓬꓲ ꓗꓪ ꓟꓽ ꓢ ꓬꓲ ꓠꓬ ꓗꓴꓷꓼ ꓦꓬꓼ ꓠꓬꓲ ꓥ ꓟꓲ ꓟꓽ ꓙꓲ ꓣꓳꓽ ꓟ ꓪ ꓔꓲ ꓐꓴ ꓡꓰ ꓙꓵꓽ ꓢ ꓔꓬ ꓟ ꓗꓴꓷꓼ ꓗꓪ ꓬꓲ ꓠꓬ ꓔꓬ ꓢꓲ ꓠꓲ ꓪꓴ-ꓢ ꓟꓲꓽ ꓬꓰ ꓓꓴ ꓔꓳꓹ ꓜꓳꓽˍ ꓡꓳ꓿ ꓖꓳ ꓦꓬꓼ ꓠꓬꓲ ꓗꓪ ꓪꓴ-ꓢ ꓟꓲꓽ ꓬꓰ ꓢꓴ ꓔꓯ ꓠꓬ ꓐꓱ ꓓꓴꓽ ꓗꓪ ꓐꓱ ꓞꓲ ꓜꓲꓼ ꓡꓽ ꓢꓯꓹ ꓔꓯ ꓕꓱ ꓡꓱ ꓜꓽ ꓝꓲ ꓡꓯꓼ ꓐꓳ ꓔꓶꓸ ꓓꓴ ꓗꓪ ꓕꓯꓽ ꓢꓰꓼ ꓬꓲ ꓫꓵꓽ ꓬꓲ ꓙꓰ ꓘꓶꓻ ꓜꓲ ꓢꓲ ꓠꓲ ꓢꓯꓼˍ ꓟ ꓦꓬꓼ ꓠꓬꓲ ꓥ ꓡꓳ꓿ ꓕꓱ ꓡꓱ ꓫꓵꓽ ꓦꓬꓼ ꓠꓬꓲ ꓗꓪ ꓒꓳ-ꓡꓴ ꓠꓬ ꓮ ꓡꓲ ꓫꓵꓽ ꓠꓲꓹ ꓟ ꓫꓸ ꓓꓴ ꓪꓴꓽ ꓧꓶ ꓓꓴ ꓟꓬ ꓐꓲ ꓓꓳ ꓓꓴ ꓢꓴ ꓡꓰ ꓟꓶꓽ ꓶꓻ ꓔꓲꓸ ꓧꓳꓽ ꓠꓬꓲ ꓟꓽ ꓟꓵ ꓢꓴ ꓡꓰ ꓬꓲ ꓔꓯ ꓬꓲ ꓫꓵꓽ ꓬꓲ ꓙꓰ ꓘꓶꓹ ꓑꓳꓸ ꓡ ꓥ ꓟꓲ ꓬꓲ ꓠꓬ ꓪꓴ-ꓢ ꓟꓲꓽ ꓬꓰˍ ꓟ ꓗꓪ ꓒꓴ ꓫꓵ ꓗꓪ ꓣꓱꓽ ꓟꓽ ꓡꓳꓼ ꓔꓳꓹ ꓜꓳꓽˍ ꓥ ꓟꓲ ꓦꓰꓼ ꓟꓷꓼ ꓓꓴ ꓔꓳꓹ ꓜꓳꓽˍ ꓥ ꓟꓲ ꓬꓲ ꓠꓬ ꓪꓴ-ꓢ ꓟꓲꓽ ꓬꓰˍ ꓟ ꓗꓪ ꓕꓶꓻ ꓕꓶˍ ꓐꓰ ꓦꓰꓼ ꓢꓲ ꓠꓲ ꓪꓴ-ꓢ ꓡꓰ ꓬꓲ ꓔꓯ ꓘꓴ ꓔ ꓟ ꓗꓪ ꓬꓲ ꓠꓬ ꓡꓳꓹ ꓬꓰ ꓗꓪ ꓛꓲ ꓔꓷꓹˍ ꓡꓳ꓿ ꓬꓲ ꓖꓳ ꓓꓱ ꓕꓯ ꓟ ꓗꓪ ꓥ ꓟꓲ ꓞꓳ ꓑꓳꓸ ꓕꓲ ꓑꓳꓸ ꓡꓰ ꓐꓰ ꓠꓻ ꓓꓴ ꓙꓳˍ ꓡꓳ ꓐꓰ ꓐꓳ ꓔ ꓡꓳ꓿ ꓢꓲꓽ ꓫꓬ ꓕꓳ ꓗꓪ ꓖꓳ ꓡꓱ ꓥ ꓟꓲ ꓬꓲ ꓠꓬ ꓪꓴ-ꓢ ꓟꓲꓽ ꓬꓰˍ ꓟ ꓗꓪ ꓠꓲꓹ ꓘꓪ ꓫꓵ ꓢꓲ ꓠꓲ ꓟꓲꓽ ꓬꓰˍ ꓡꓳ ꓐꓰ ꓐꓯ ꓔ ꓡꓳ꓿ ꓖꓳ ꓟ ꓑꓳꓸ ꓓꓴ ꓠꓬꓲꓸ ꓠꓬꓲ ꓣꓳ ꓠꓬ ꓢꓳ ꓣꓴ ꓡꓯ꓿ ꓣꓳ ꓠꓬ ꓬꓲ ꓘꓶꓻ ꓛꓲ ꓟꓽ ꓔꓳꓹ ꓜꓳ ꓢꓲ ꓠꓬꓲꓸ ꓠꓬꓲ ꓬꓲ ꓘꓶꓻ ꓛꓲ ꓣꓳ ꓠꓬ ꓫꓸ ꓙꓵˍ ꓟ ꓥ ꓟꓲ ꓟꓽ ꓔꓳꓹ ꓜꓳ꓿ ꓠꓲꓹ ꓟ ꓫꓸ ꓟ ꓢꓴ ꓡꓰ ꓠꓬꓲ ꓟꓽ ꓟꓵ ꓬꓰ ꓡ ꓟ ꓥ ꓟꓲ ꓬꓲ ꓘꓶꓻ ꓛꓲ ꓟꓽ ꓔꓳꓹ ꓜꓳ ꓢꓲ ꓐꓱ ꓓꓴꓽ ꓗꓪ ꓐꓱ ꓠꓲ ꓕꓳ ꓥꓳ ꓟꓲꓽ ꓦꓲ ꓙꓱꓼ ꓠꓲ ꓠꓯ ꓬꓲ ꓗꓪ ꓜꓻ ꓦꓲ ꓟꓶ ꓜꓲꓼ ꓠꓲ ꓣꓳ ꓠꓬ ꓬꓲ ꓘꓶꓻ ꓛꓲ ꓟꓽ ꓔꓳꓹ ꓜꓳ ꓢꓲ ꓠꓬꓲꓸ ꓠꓬꓲ ꓣꓳ ꓠꓬ ꓪꓴ-ꓢ ꓟꓲꓽ ꓬꓰˍ ꓟ ꓗꓪ ꓠꓲꓹ ꓘꓪ ꓟꓽ ꓫꓵ ꓫꓵ ꓠꓲꓹ ꓟ ꓫꓸ ꓪꓴꓽ ꓧꓶ ꓔꓬ ꓥꓳ ꓪ꓿ ꓪꓴ-ꓢ ꓟꓲꓽ ꓬꓰˍ ꓟ ꓗꓪ ꓒꓳꓹ ꓬꓰ ꓔꓬ ꓥꓳ ꓪ꓾ ꓢꓯꓼ ꓐꓽ ꓬꓰ ꓔꓬ ꓥꓳ ꓪ꓿ ꓐꓲ ꓜꓲꓼ ꓕꓯꓽ ꓢꓲ ꓠꓲ ꓥꓪ ꓠꓲꓹ ꓫꓵˍ ꓟ ꓪ ꓕꓯꓽ ꓢꓲ ꓠꓲ ꓪꓴ-ꓢ ꓟꓲꓽ ꓬꓰ ꓠꓲ ꓐꓰ ꓐꓯ ꓫꓵꓽ ꓟ ꓗꓪ ꓓꓵꓽ ꓬꓰ ꓔꓬ ꓥꓳ ꓪ꓿ ꓠꓬꓲꓸ ꓠꓬꓲ ꓣꓳ ꓠꓬ ꓒꓳ-ꓡꓴ ꓚ ꓟꓲꓽ ꓗꓪ ꓐꓰ ꓦ ꓗꓪ ꓢꓯꓼ ꓪꓽ ꓣꓳ ꓡꓯ ꓧꓪꓸ ꓛꓲ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓒꓳ-ꓡꓴ ꓠꓬ ꓘꓶꓽ ꓫꓵꓽ ꓫꓵꓽ ꓕꓳ ꓶ ꓑꓷ 13 ꓑꓷ ꓬꓲ ꓠꓬ ꓐꓳ ꓢꓴ ꓒꓲꓼ ꓡ ꓡꓳ꓿ ꓕꓱ ꓡꓱ ꓫꓵꓽ ꓗꓳ ꓡꓳ ꓗꓪ ꓐꓰ ꓬꓲ ꓠꓬ ꓪꓴ-ꓢ ꓙ ꓖꓴ ꓔꓯ ꓬꓲ 13 ꓑꓷ ꓐꓳ ꓐ ꓡ ꓟ ꓕꓱ ꓟ ꓠꓬ ꓪꓴ-ꓢ ꓠꓯꓸꓼ ꓗꓪ ꓬꓲ ꓠꓬ ꓕꓶꓻ ꓕꓶꓻˍ ꓐꓰ ꓦꓰꓼ ꓔꓳꓹˍ ꓟ ꓗꓪ ꓐꓰ ꓪꓴ-ꓢ ꓡꓰ ꓬꓲ ꓔꓯ ꓟꓬ ꓞꓲ ꓟꓬ ꓖꓶˍ ꓟ ꓗꓪ ꓐꓰ ꓬꓲ ꓐꓳ ꓐ ꓡ ꓟ ꓥ ꓡꓳ꓿ ꓕꓱ ꓡꓱ 13 ꓑꓷ ꓐꓳˍ ꓟ ꓗꓳ ꓡꓳ ꓗꓪ ꓐꓰ ꓡꓲ ꓑꓷ ꓠꓬ ꓐꓱ ꓓꓴꓽ ꓘꓴꓽ ꓠꓯꓸꓼ ꓗꓪ ꓐꓰ ꓐꓳˍ ꓟ ꓥ ꓡꓳ꓿ ꓐꓱ ꓓꓴꓽ ꓘꓴꓽ ꓠꓯꓸꓼ ꓗꓪ ꓐꓰ ꓐꓳˍ ꓟ ꓡꓲ ꓑꓷ ꓠꓬ ꓬꓲ-ꓩꓴ-ꓢꓴ ꓕꓳ ꓶ꓾ ꓒꓲ-ꓡꓲ-ꓒꓲ ꓕꓳ ꓶ꓾ ꓘꓳ-ꓡꓳ-ꓫꓲ ꓕꓳ ꓶ ꓠꓲ ꓒꓲ-ꓡꓲ-ꓟꓴ ꓕꓳ ꓶ ꓡꓲ ꓑꓷ ꓥ ꓡꓳ꓿ ꓬꓲ ꓠꓬ ꓐꓱ ꓓꓴꓽ ꓘꓴꓽ ꓠꓯꓸꓼ ꓗꓪ ꓐꓰ ꓢꓲ ꓤ ꓐꓴ ꓔꓯ ꓗꓹ ꓛꓲ ꓠꓹ ꓟ ꓐꓱ ꓶ ꓠꓲꓹ ꓗꓴ ꓖꓶˍ ꓟ ꓬꓲ ꓠꓬ ꓕꓱ ꓡꓱ ꓐꓳ ꓢꓲ ꓠꓲ ꓢꓲ ꓤ ꓐꓴ ꓔꓯ ꓖꓳ ꓙ ꓡꓳ꓿ ꓠꓬꓲꓸ ꓠꓬꓲ ꓣꓳ ꓠꓬ ꓢꓲ ꓤ ꓐꓴ ꓔꓯ ꓖꓳ ꓙ ꓔꓬ ꓥꓳ ꓪ꓿ ꓪꓴ-ꓢ ꓟꓲꓽ ꓬꓰ ꓢꓴ ꓐꓴ ꓠꓲꓹ ꓟ ꓕꓽ ꓙꓬ ꓦꓰꓼ ꓔꓴ ꓡꓯ ꓮ ꓡꓲ ꓫꓵꓽ ꓟꓲ ꓠꓯ ꓫꓵꓽ ꓪꓴ ꓔꓳꓹ ꓜꓳꓽ ꓡ ꓥ ꓟꓲ ꓕꓱ ꓡꓱ ꓫꓵꓽ ꓗꓳ ꓡꓳ ꓗꓪ ꓐꓰ ꓪꓴ-ꓢ ꓟꓯꓼ ꓤ ꓐꓴ ꓠꓬ ꓧꓪꓸ ꓛꓲ ꓢꓲ ꓠꓲ ꓢꓴ ꓐꓱ ꓶ ꓢꓲ ꓤ ꓐꓴ ꓐꓱ ꓶ ꓗꓳ ꓡꓳ ꓗꓪ ꓦꓰꓼ ꓢꓴ ꓒꓲꓼ ꓡ ꓝꓲ ꓐꓰ ꓪꓴ-ꓢ ꓐꓯ ꓘꓶꓽ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿ ꓠꓬꓲꓸ ꓠꓬꓲ ꓣꓳ ꓠꓬ ꓟꓲ ꓠꓯ ꓗꓪ ꓕꓯ ꓕꓯ ꓤ ꓔꓬ ꓟ ꓦꓬꓼ ꓠꓬꓲ ꓗꓪ ꓟꓲ ꓠꓯ ꓗꓪ ꓚꓲ ꓛꓬ ꓪ ꓠꓲꓹ ꓫꓵˍ ꓟ ꓪ ꓕꓯꓽ ꓢꓲ ꓠꓲ ꓚꓲ ꓛꓬ ꓓꓵꓽ ꓙꓽ ꓔ ꓟ ꓐꓲ ꓜꓲꓼ ꓕꓯꓽ ꓢꓲ ꓠꓲ ꓡꓯ ꓒꓴ ꓙꓳ ꓕꓯꓽ ꓢꓲ ꓟꓲ ꓓꓳꓽ ꓙꓳ ꓕꓯꓽ ꓢꓲ ꓦꓲ ꓪ ꓡ ꓕꓯꓽ ꓢꓲ ꓠꓲ ꓡꓯ ꓟꓳꓻ ꓓꓳ ꓟꓳꓽ ꓕꓳ ꓪ ꓕꓯꓽ ꓢꓲ ꓠꓲ ꓡꓯ ꓪꓴ-ꓢ ꓟꓲꓽ ꓬꓰ ꓠꓲ ꓐꓰ ꓐꓯˍ ꓟ ꓔꓶ ꓙꓲꓼ ꓗꓪ ꓧꓹ ꓬꓰ ꓔꓬ ꓥꓳ ꓪ꓿ ꓒꓳ-ꓡꓴ ꓠꓬ ꓖꓳ ꓦꓬꓼ ꓠꓬꓲ ꓗꓪ ꓬꓲ ꓙꓳˍ ꓟ ꓚꓬ ꓬꓲꓼ ꓮꓽ ꓙꓵ ꓔꓯ ꓡꓱꓸ ꓔ ꓬꓰ ꓢꓲ ꓠꓲ ꓪꓴ-ꓢ ꓟꓲꓽ ꓐꓲꓽ ꓘꓶꓽ ꓗꓪ ꓔꓶˍ ꓡꓳ꓿ ꓠꓬꓲꓸ ꓠꓬꓲ ꓣꓳ ꓠꓬ ꓒꓳ-ꓡꓴ ꓚ ꓟꓲꓽ ꓕꓱ ꓟ ꓔꓯ ꓢꓳ ꓣꓴ ꓢꓲ ꓠꓲ ꓦ ꓗꓪ ꓢꓯꓼ ꓕꓽ ꓐ ꓬꓰ ꓝꓲ ꓡꓯ ꓟꓴꓽ ꓗꓪ ꓗꓴꓷꓼ ꓗꓪ ꓡꓯꓼ ꓫꓴ ꓪ ꓠꓹ ꓟ ꓐꓱ ꓶ ꓟꓲ ꓠꓯ ꓗꓪ ꓥ ꓟꓲ ꓪꓴ-ꓢ ꓡꓰ ꓘꓴ ꓔ ꓟ ꓟꓲꓽ ꓐꓲꓽ ꓘꓶꓽ ꓗꓪ ꓕꓶꓻ ꓕꓶꓻ ꓐꓰ ꓔꓶꓹ ꓐ ꓡ ꓠꓹ ꓟ ꓐꓱ ꓶ ꓪꓴ-ꓢ ꓐꓯ ꓘꓶꓽ ꓕꓱ ꓟ ꓗꓪ ꓐꓰ ꓧꓪꓸ ꓛꓲꓽ ꓢꓲ ꓠꓲ ꓦꓰꓼ ꓔꓴ ꓐ ꓡ ꓓꓴ ꓒꓲꓼ ꓡ ꓝꓲ ꓐꓰ ꓠꓴ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿